ꓮꓽ ꓫꓵ ꓢꓴ ꓧꓪ ꓧꓪ ꓠꓬꓲꓸ ꓠꓬꓲ ꓟ ꓓꓳꓽ ꓔꓯ RVA ꓡꓲ-ꓢꓴ ꓗꓪ ꓐꓰ ꓐꓰ ꓐꓴ ꓩꓴ ꓡ ꓥꓳ꓿ ꓓꓳꓽ ꓫꓵꓽ ꓕꓲ ꓠꓬ ꓡ ꓞꓳ 132 ꓣꓳ ꓜꓶꓻˍ ꓟ ꓚꓱꓹ ꓦꓲ ꓞꓲ ꓬꓰˍ ꓟ ꓓꓳ꓿ ꓓꓳꓽ ꓫꓵꓽ ꓠꓬꓲꓽ ꓠꓬ ꓮ-ꓬ-ꓪ-ꓓꓲ ꓟꓴ ꓫꓴ ꓓꓽ ꓟ ꓘꓴꓽ ꓗꓪ ꓬꓲ ꓫꓵꓽ ꓫꓵꓽ ꓬꓲ ꓕꓲ ꓗꓪ ꓛꓲ ꓬꓰˍ ꓟ ꓟꓲ ꓦꓲ ꓕꓳ ꓥꓳꓽ ꓓꓽ ꓟ ꓐꓱ ꓶ ꓬꓲꓻ ꓙ ꓢꓴ ꓜꓴ 270 ꓙꓽ ꓖꓶ ꓔ ꓟ ꓓꓳ꓿ ꓓꓳꓽ ꓫꓵꓽ ꓢ ꓠꓬ ꓟꓲ ꓫꓵꓸ ꓠꓽ ꓡꓳ ꓒꓱ ꓮꓳ ꓠꓯꓹ ꓘꓴ ꓜꓲ ꓞꓳ ꓧꓪ ꓤ ꓧꓪ ꓓꓳ ꓚꓱꓹ ꓟꓬꓱꓽ ꓢꓲ ꓒꓴ ꓖꓶˍ ꓟ ꓢꓳ ꓜꓲꓼ ꓓꓴ ꓬꓰˍ ꓟ ꓓꓳ꓿ ꓡ ꓞꓳ 132 ꓣꓳ ꓜꓶꓻ ꓔꓬ ꓟ ꓛꓬꓲ-ꓠ ꓲ-ꓢ-ꓔꓯ ꓚꓱꓹ ꓦꓲ ꓚꓱꓹ ꓖꓴ ꓟꓶ ꓗꓴꓸ ꓫꓵ ꓗꓴꓷꓼ ꓫꓴ ꓟꓴ ꓡꓲ ꓛꓲ ꓕꓲ ꓟꓴ ꓗꓪ 2022 ꓘꓳꓼ 3 ꓦ 21 ꓠꓬꓲ ꓕꓯ ꓞꓲ ꓬꓳ ꓐꓰ ꓧꓶꓽ ꓮ ꓢꓳ ꓬꓰ ꓓꓴ ꓕꓲ ꓟ ꓗꓪ ꓐꓰ ꓔ ꓡꓳ꓿ ꓛꓬꓲ-ꓠ ꓲ-ꓢ-ꓔꓯ ꓚꓱꓹ ꓦꓲ ꓚꓱꓹ ꓚꓱꓹ ꓦꓲ ꓕꓲ ꓟ ꓠꓬ ꓐꓳ ꓬꓲ ꓫꓵꓽ ꓦ ꓢ ꓞꓲ ꓫꓵꓽ ꓥ ꓢꓲ ꓚꓱꓹ ꓦꓲ ꓞꓲ ꓔꓶꓸ ꓗꓪ ꓬꓲꓻ ꓙ ꓢꓴ ꓐꓴ ꓬꓲꓻ ꓙ ꓡꓰ ꓢꓲ ꓮ ꓟꓬ ꓣꓳ ꓫꓵꓻ ꓢꓲ ꓮ ꓟꓬ ꓣꓳ ꓓꓳ ꓟꓽ ꓢꓷꓸ ꓔ ꓢꓲ ꓟ ꓥ ꓡꓳ꓿ 2015 ꓘꓳꓼ 6 ꓦ ꓗꓪ ꓐꓰ ꓪꓴꓸ ꓔꓴˍ ꓟ ꓚꓱꓹ ꓦꓲ ꓕꓲ ꓟ ꓔꓯ ꓠꓬ ꓜꓶꓽ ꓢꓴ ꓡ ꓞꓳ ꓮꓽ ꓟꓬꓹ ꓠꓲꓹ ꓫꓵˍ ꓟ ꓚꓱꓹ ꓦꓲ ꓚꓱꓹ ꓥ ꓟꓲ ꓥ ꓡꓳ꓿ ꓚꓱꓹ ꓦꓲ ꓕꓲ ꓟ ꓮꓸ ꓫꓵ ꓑꓶꓸ ꓓꓴ ꓞꓲ ꓡꓰ ꓟ ꓔꓯ ꓟꓳ ꓚꓲ ꓚ ꓠꓹ ꓟ ꓧꓶꓽ ꓗꓴꓷꓼ ꓙꓰ ꓢꓴ ꓫꓵꓻ ꓛꓲ ꓒꓲꓽ ꓡꓰ ꓕꓴ ꓪꓽ ꓐꓰ ꓩꓴ ꓡ ꓡꓳ꓿ ꓬꓰ-ꓪꓴ-ꓓꓲ ꓟꓴ ꓫꓴ ꓓꓽ ꓟ ꓘꓴ ꓗꓪ ꓠꓬꓲꓸ ꓠꓬꓲ ꓠꓯꓼ ꓠꓯꓼ ꓗꓪ ꓐꓰ ꓬꓲ ꓫꓵꓽ ꓫꓵꓽ ꓬꓲ ꓕꓲ ꓗꓪ ꓛꓲ ꓬꓰˍ ꓟ ꓟꓲ ꓦꓲ ꓕꓳ ꓥꓳꓽ ꓓꓽ ꓟ ꓐꓱ ꓶ ꓬꓲꓻ ꓙ ꓢꓴ ꓜꓴ 270 ꓙꓽ ꓖꓶ ꓔ ꓟ ꓔꓯ ꓬꓰ-ꓪꓴ-ꓓꓲ ꓬꓲꓻ ꓙ ꓢꓴ ꓜꓴ ꓗꓪ ꓐꓰ ꓟꓬꓱꓽ ꓣꓱꓽ ꓢꓴ ꓕꓲ ꓣꓳ ꓡꓰ ꓐꓯˍ ꓡꓳ꓿ ꓗꓳꓸ ꓙꓰˍ ꓟ ꓥꓪꓽ ꓙꓲ ꓕꓯ ꓟꓴ ꓘꓴꓽ ꓒꓳꓹ ꓔꓶꓸ ꓗꓪ ꓐꓰ ꓟꓲ ꓦꓲ ꓕꓳ ꓥꓳꓽ ꓓꓽ ꓟ ꓔꓯ ꓬꓲ ꓧꓪꓽ ꓧꓪꓽ ꓗꓪ ꓐꓰ ꓬꓲ ꓫꓵꓽ ꓫꓵꓽ ꓬꓲ ꓕꓲ ꓗꓪ ꓛꓲ ꓣꓳ ꓐꓰ ꓐꓰ ꓩꓴ ꓡꓳ꓿ ꓬꓲ ꓪꓽ ꓠꓬ ꓟꓴ ꓘꓴꓽ ꓒꓳꓹ ꓔꓶꓸ ꓗꓪ ꓐꓰ ꓒꓶꓻ ꓔ ꓟ ꓡꓰ ꓐꓰ ꓡꓳꓸ ꓠꓬꓲ ꓢꓲ ꓦꓲ ꓙ ꓠꓹ ꓟ ꓥ ꓡꓳ ꓐꓰ ꓐꓯˍ ꓡꓳ꓿ ꓬꓰ-ꓪꓴ-ꓓꓲ ꓟꓴ ꓫꓴ ꓓꓽ ꓟ ꓘꓴꓽ ꓗꓪ ꓔꓬ ꓟ ꓑꓶꓸ ꓔꓲ ꓡꓳ ꓒꓱ ꓐꓰ ꓠꓱꓸ ꓐꓯꓼ ꓡꓳ ꓒꓱ ꓥ ꓟꓲ ꓟꓲ ꓦꓲ ꓕꓳ ꓥꓳꓽ ꓓꓽ ꓟ ꓚꓱꓼ ꓡ ꓠꓬ ꓬꓲꓻ ꓙ ꓠꓹ ꓟ ꓐꓱ ꓶ ꓥ ꓟꓲ ꓙꓽ ꓖꓶ ꓔ ꓡꓳ ꓐꓰ ꓢꓲ ꓪꓽ ꓡꓳ꓿ ꓟꓲ ꓦꓲ ꓕꓳ ꓥꓳꓽ ꓓꓽ ꓟ ꓑꓶꓸ ꓓꓴ ꓕꓳ ꓘꓳꓽ ꓔꓬ ꓟ ꓢꓳ ꓙꓳ ꓔꓲ ꓥ ꓟꓲ 3 ꓦ ꓟ 22 ꓠꓬꓲ ꓗꓪ ꓐꓰ ꓑꓲꓸ ꓠꓹ ꓟ ꓥꓳ ꓐꓰ ꓢꓲ ꓪꓽ ꓡꓳ꓿ ꓠꓬꓲ ꓫꓵꓸ ꓠꓽ ꓡꓳ ꓒꓱ ꓮꓳ ꓠꓯꓹ ꓗꓪ ꓘꓴ ꓜꓲ ꓢꓴ ꓪꓴꓽ ꓡ ꓟꓴ ꓡ ꓚꓱꓹ ꓟꓬꓽ ꓢꓲ ꓩꓴ ꓖꓶˍ ꓟ ꓢꓳ ꓜꓲꓼ ꓓꓴ ꓕꓲ ꓟ ꓠꓬꓲꓸ ꓠꓬꓲ 22 ꓠꓬꓲ ꓗꓪ ꓬꓰ ꓗꓷꓳ꓿ ꓢꓳ ꓜꓲꓼ ꓓꓴ ꓗꓴ ꓗꓪ ꓠꓬ ꓔꓲ ꓒ ꓙꓲ ꓔꓶꓸ ꓞꓲ ꓦꓲ ꓟ ꓗꓪ ꓔꓬ ꓢꓴ ꓛꓲ ꓡ ꓢꓴ ꓢꓳ ꓓꓴ ꓬꓰ ꓗꓷꓳ ꓐꓰ ꓢꓲ ꓪꓽ ꓡꓳ꓿ ꓢꓳ ꓜꓲꓼ ꓓꓴ ꓕꓱ ꓟ ꓔꓯ ꓠꓬ ꓟꓲ ꓚꓰꓸ ꓠꓽ KMSS ꓗꓪ ꓧꓳꓽ ꓣꓱꓽ ꓖꓶ ꓗꓷ ꓟ ꓥ ꓢꓲ ꓮ ꓡꓲ ꓐꓲ ꓧꓪ ꓤ ꓧꓪ ꓓꓳ ꓠꓹ ꓟ ꓮ ꓡꓲ ꓐꓲ ꓪꓴꓽ ꓡ ꓟꓴ ꓡ ꓠꓹ ꓟ ꓔꓯ ꓟꓸ ꓖꓶ ꓔꓬ ꓡꓳ ꓐꓰ ꓢꓷ ꓪ ꓡꓳ꓿